ꓮꓽ ꓙꓵ ꓔꓯ ꓧꓪ ꓧꓪ꓿ ꓧꓪ ꓗꓳ ꓓꓵ ꓐꓱ ꓶ ꓝꓲ ꓖꓴ ꓙꓳˍ ꓟ ꓞꓹ ꓫꓵ ꓙ ꓙꓲ ꓚꓴ ꓔꓯ ꓐꓯ ꓟꓴ ꓖꓽ ꓟ ꓙꓵ ꓗꓪ ꓕꓱ ꓕꓲ ꓠꓽ ꓗꓪ ꓠꓬ ꓮ-ꓪꓴ-ꓗ-ꓓꓳ ꓐꓯ ꓟ ꓕꓳ ꓑ ꓢꓲ ꓝꓲ ꓖꓴ ꓙꓳˍ ꓟ ꓚꓴ ꓔꓯ ꓐꓯ ꓟ ꓗꓷ ꓩꓴ ꓡ ꓥꓳ꓿ ꓕꓳ ꓑ ꓢꓲ ꓠꓬ ꓠꓱꓸ ꓐꓯ ꓢꓲ ꓢꓶ ꓐꓴ ꓢꓲ ꓟꓽ ꓞꓲ ꓬꓲ ꓞꓲ ꓢꓯꓼ ꓮ ꓟꓬ ꓓꓵꓽ ꓢꓲ ꓠꓬꓲ ꓣꓳ ꓧꓪ ꓗꓳ ꓓꓵ ꓐꓱ ꓶ ꓝꓲ ꓖꓴ ꓮ ꓟꓬ ꓙꓳˍ ꓟ ꓢꓲ ꓢꓲ ꓕꓲ ꓙꓰ ꓥ ꓡꓳ꓿ ꓕꓳ ꓑ ꓢꓲ ꓕꓲ ꓢꓶ ꓗꓪ ꓩꓮꓲ-ꓔꓳ-ꓢꓲ-ꓔꓲ-ꓣꓳ ꓐꓰ ꓘꓯ-ꓣꓳ-ꓔꓲ-ꓠꓯꓸ ꓐꓰ ꓘꓴˍ ꓟ ꓮꓯꓸ-ꓔꓲ-ꓮꓳ-ꓢꓲ-ꓓꓯꓸ ꓢꓯꓼ ꓓꓵꓽˍ ꓟ ꓥ ꓡꓳ꓿ ꓝꓮꓲ ꓠꓬ ꓪꓰ-ꓔ-ꓟꓲ ꓢꓲ꓾ ꓪꓰ-ꓔ-ꓟꓲ ꓲ꓾ ꓑꓳ-ꓔ-ꓢꓲ-ꓬꓴ꓾ ꓪꓰ-ꓔ-ꓟꓲ B6꓾ ꓩꓳ-ꓡꓲ꓾ ꓩꓮꓲ-ꓐ꓾ ꓞꓹ ꓛꓲ ꓢꓯꓼ꓾ ꓞꓹ ꓐꓳ ꓐꓬ ꓢꓯꓼ꓾ ꓬꓲ ꓞꓲ ꓢꓯꓼ ꓐꓴ ꓙꓳˍ ꓟ ꓥ ꓡꓳ꓿ ꓕꓳ ꓑ ꓢꓲ ꓗꓪ ꓐꓰ ꓟꓶ ꓪ ꓓꓻˍ ꓟ ꓧꓪ ꓗꓳ ꓓꓵ ꓐꓱ ꓶ ꓙꓲˍ ꓟ ꓠꓬ ꓮ ꓡꓲ ꓫꓵ ꓥ ꓡ꓿ ꓕꓳ ꓑ ꓢꓲ ꓗꓪ ꓗ-ꓐꓳ-ꓦꓬꓲ-ꓓꓣꓷ ꓮ ꓟꓬ ꓓꓵꓽˍ ꓟ ꓡꓰ ꓐꓰ ꓧꓪ ꓗꓳ ꓓꓵ ꓐꓱ ꓶ ꓙꓲˍ ꓟ ꓬꓲ ꓞꓲ ꓢꓯꓼ ꓮ ꓟꓬ ꓓꓵꓽˍ ꓟ ꓥ ꓡꓳ꓿ ꓚ ꓫꓵ ꓙ ꓙꓲ ꓔꓯ ꓟꓳꓸ ꓙꓲ ꓖꓴ ꓙꓳˍ ꓟ ꓐꓴ ꓔꓯ ꓧꓪ ꓟꓲ ꓠꓬꓲ ꓔ ꓟ ꓟꓬ ꓠꓬꓲ ꓗꓪ ꓠꓬ ꓕꓳ ꓑ ꓢꓲ ꓠꓬ ꓧꓪ ꓗꓳ ꓓꓵ ꓔꓬ ꓢ ꓓꓴ ꓐꓱ ꓶ ꓬꓲꓻ ꓙ ꓖꓶ ꓐ ꓡ ꓟ ꓢꓲ ꓢꓲ ꓥ ꓟ ꓔꓯ ꓧꓪ ꓟꓳꓻ ꓔ ꓡꓳ꓿ ꓕꓳ ꓑ ꓢꓲ ꓗꓪ ꓧꓪ ꓗꓳ ꓓꓵ ꓐꓱ ꓶ ꓙꓲ ꓖꓴ ꓙꓳˍ ꓟ ꓳ-ꓟꓲ-ꓖ-3 ꓩꓯꓸ-ꓔꓲ ꓮꓸ-ꓢꓲ ꓮ ꓟꓬ ꓙꓳˍ ꓡꓳ꓿ ꓕꓳ ꓑ ꓢꓲ ꓗꓪ ꓙꓳˍ ꓟ ꓬꓲ ꓞꓲ ꓢꓯꓼ ꓠꓬ ꓫꓵꓽ ꓘꓴ ꓗꓪ ꓟ ꓗꓳ-ꓡꓯ-ꓢꓴ-ꓔꓳ ꓔꓯ ꓠꓲꓹ ꓡꓰ ꓝꓲ ꓢꓲ ꓠꓲꓹ ꓟ ꓔꓬ ꓢ ꓝꓲˍ ꓡꓳ꓿ ꓑꓳ-ꓣꓴ-ꓔꓲ ꓢꓯꓼ ꓥ ꓟꓲ ꓮ ꓟꓬ ꓙꓳ ꓢꓲ ꓞꓹ ꓛꓲ ꓢꓯꓼ ꓞꓹ ꓐꓳ ꓐꓬ ꓢꓯꓼ ꓥ ꓟꓲ ꓮ ꓔꓲ ꓤ ꓡꓰ ꓙꓳˍ ꓟ ꓥ ꓡꓳ꓿ ꓗꓳ ꓡꓱ ꓠꓬꓲ ꓕꓳ ꓑ ꓢꓲ ꓠꓬ ꓧꓪ ꓗꓳ ꓓꓵ ꓐꓱ ꓶ ꓮ ꓡꓲ ꓕꓲ ꓒꓳꓹ ꓗꓪ ꓙꓲ ꓖꓴ ꓙꓳˍ ꓡ ꓐꓯ ꓟ ꓔꓯ ꓐꓯ ꓟ ꓖꓶ ꓩꓴ ꓡ ꓥꓳ꓿ ꓕꓳ ꓑ ꓢꓲ ꓗꓪ ꓟꓳ-ꓠꓴ-ꓮꓠ-ꓢꓯ-ꓚꓴ-ꓣꓰ-ꓔꓲ ꓩꓯꓸ ꓐꓰ ꓑꓳ-ꓡꓲ-ꓮꓠ-ꓢꓯ-ꓚꓴ-ꓣꓰ-ꓔꓲ ꓩꓯꓸ ꓐꓴ ꓠꓬ ꓫꓵꓽ ꓘꓶꓽ ꓗꓪ ꓙꓲ ꓖꓴ ꓟꓽ ꓙꓳ ꓟ ꓗꓳ-ꓡꓯ-ꓢꓴ-ꓔꓳ ꓔꓯ ꓠꓲꓹ ꓡꓰ ꓝꓲ ꓢꓲ ꓠꓲꓹ ꓟ ꓠꓻ ꓒꓬꓱꓼ ꓡ ꓟ ꓔꓯ ꓠꓲꓹ ꓡꓰ ꓝꓲˍ ꓡꓳ꓿ ꓕꓳ ꓑ ꓢꓲ ꓗꓪ ꓪꓴꓸ ꓟ ꓔꓯ ꓓꓻ ꓡꓰ ꓝꓲ ꓐ ꓡ ꓟ ꓢꓯꓼ ꓙꓳˍ ꓡꓳ꓿ ꓕꓳ ꓑ ꓢꓲ ꓗꓪ ꓩꓮꓲ-ꓔꓳ-ꓢꓲ-ꓔꓲ-ꓣꓳ꓾ ꓘꓯ-ꓣꓳ-ꓔꓲ-ꓠꓴ-ꓮꓲ꓾ ꓮꓯꓸ-ꓔꓲ-ꓮꓳ-ꓢꓲ-ꓓꓯꓸ꓾ ꓳ-ꓟꓲ-ꓖ-3 ꓩꓯꓸ-ꓔꓲ ꓮꓸ-ꓢꓲ ꓐꓰ ꓑꓳ-ꓡꓲ-ꓦꓬꓲ-ꓓꓳ-ꓢꓳ-ꓡꓰ-ꓔꓲ ꓩꓯꓸ-ꓔꓲ ꓮꓯ-ꓗꓳ-ꓦꓳ ꓐꓴ ꓙꓳˍ ꓟ ꓑꓶꓸ ꓓꓴ ꓬꓲ ꓝꓲꓸ ꓬꓲ ꓟꓲ ꓳ ꓠꓹ ꓟ ꓐꓰ ꓡꓲ ꓒꓯꓼ ꓠꓽ ꓠꓹ ꓟ ꓔꓯ ꓟꓲ ꓓꓻ ꓡꓰ ꓝꓲˍ ꓡꓳ ꓐꓰ ꓢꓲ ꓪꓽ ꓡꓳ꓿ ꓕꓳ ꓑ ꓢꓲ ꓠꓬ ꓫꓵꓽ ꓘꓴꓽ ꓗꓪ ꓙꓲ ꓖꓴ ꓟꓽ ꓙꓳ ꓟ ꓗꓳ-ꓡꓯ-ꓢꓴ-ꓔꓳ ꓔꓯ ꓠꓲꓹ ꓡꓰ ꓝꓲ ꓢꓲ ꓙꓲ ꓖꓴ ꓙꓳˍ ꓟ ꓗꓳ-ꓡꓯ-ꓢꓴ-ꓔꓳ ꓔꓯ ꓟꓬꓽ ꓡ ꓝꓲˍ ꓡꓳ ꓐꓰ ꓢꓲ ꓪꓽ ꓡꓳ꓿ ꓕꓳ ꓑ ꓢꓲ ꓗꓪ ꓗ-ꓐꓳ-ꓦꓬꓲ-ꓓꓣꓷ ꓮꓸ ꓔꓲꓸ ꓤ ꓡꓰ ꓙꓳ ꓢꓲ ꓬꓲ ꓛꓲ ꓢꓯꓼ ꓟꓲ ꓠꓲꓹ ꓟ ꓑꓶꓸ ꓓꓴ ꓕꓳ ꓑ ꓢꓲ ꓙꓽ ꓖꓶˍ ꓟ ꓗꓪ ꓐꓰ ꓫꓵꓽ ꓘꓴꓽ ꓗꓪ ꓟ ꓞꓹ ꓛꓲ ꓢꓯꓼ ꓔꓯ ꓔꓲ ꓟꓳꓸ ꓗꓷ ꓡꓰ ꓠꓽ ꓬꓲꓼ ꓙꓽ ꓖꓶˍ ꓡꓳ꓿ ꓕꓳ ꓑ ꓢꓲ ꓗꓪ ꓠꓬ ꓥ ꓟ ꓢꓲ ꓢꓲ ꓟꓽ ꓞꓲ ꓑꓳ-ꓔꓯ-ꓢꓲ-ꓬꓴ ꓢꓯꓼ ꓟꓬꓽ ꓠꓬꓲ ꓙꓳˍ ꓟ ꓑꓶꓸ ꓓꓴ ꓫꓵꓽ ꓢꓯꓼ ꓔꓯ ꓥ ꓟꓲ ꓔꓲ ꓟꓳꓸ ꓗꓷ ꓡꓰ ꓝꓲ ꓠꓽ ꓬꓲꓼ ꓙꓽ ꓖꓶ ꓐ ꓡ ꓡꓳ꓿ ꓑꓳ-ꓔꓯ-ꓢꓲ-ꓬꓴ ꓢꓯꓼ ꓠꓬ ꓞꓼ ꓐꓳ ꓙꓽˍ ꓟ ꓑꓶꓸ ꓓꓴ ꓫꓵꓽ ꓓꓯ ꓡ ꓟ ꓔꓯ ꓛꓲ ꓡꓰ ꓠꓽ ꓬꓯꓼ ꓡꓰ ꓠꓽ ꓬꓲꓼ ꓙꓽ ꓖꓶˍ ꓟ ꓥ ꓡꓳ꓿ ꓕꓳ ꓑ ꓢꓲ ꓗꓪ ꓖꓶ-ꓡꓴ-ꓔ-ꓔ-ꓬꓴ ꓢꓯꓼ ꓮꓽ ꓟꓬꓹ ꓓꓵꓽˍ ꓠꓬꓲ ꓕꓳ ꓑ ꓢꓲ ꓕꓲ ꓠꓬꓲ ꓡꓰ ꓕꓲ ꓠꓬꓲ ꓙꓽ ꓖꓶˍ ꓕꓯ ꓣꓳ ꓧꓪ ꓗꓳꓸ ꓓꓵꓽ ꓢꓯꓼ ꓐꓲ ꓡ ꓝꓲˍ ꓡꓳ ꓐꓰ American National University ꓗꓪ ꓐꓰ ꓐꓯ ꓔ ꓟ ꓙꓳˍ ꓡꓳ꓿ ꓕꓳ ꓑ ꓢꓶꓽ ꓗꓪ ꓠꓬ ꓟꓷꓽ ꓠꓷꓹ ꓘꓴꓽ ꓗꓪ ꓟ ꓗꓷ ꓢ ꓧꓪꓽ ꓗꓴꓸ ꓙꓲ ꓗꓷ ꓢ ꓐꓰ ꓗꓷ ꓢ ꓠꓹ ꓕꓲ ꓐꓱ ꓟꓽ ꓒꓬꓱꓼ ꓡ ꓠꓹ ꓗꓽ ꓕ ꓙ ꓖꓶ ꓐ ꓡ ꓡꓳ꓿ ꓕꓳ ꓑ ꓢꓶꓽ ꓗꓪ ꓙꓱˍ ꓟ ꓩꓮꓲ-ꓔꓳ-ꓗꓷ-ꓟꓲ-ꓗꓷ ꓠꓬ ꓗꓷ ꓢ ꓢꓯꓸ ꓐꓴ ꓟꓬꓽ ꓡ ꓖꓪ ꓡ ꓟ ꓟꓽ ꓒꓬꓱꓼ ꓡ ꓠꓹ ꓗꓽ ꓕ ꓙ ꓖꓶˍ ꓟ ꓡꓰ ꓟꓽ ꓞꓲ ꓗꓷ ꓢ ꓢꓯꓸ ꓐꓴ ꓔꓯ ꓥ ꓟꓲ ꓫꓵꓻ ꓝꓲ ꓐ ꓡ ꓡꓳ ꓐꓰ ꓢꓷ ꓪ ꓡꓳ꓿ ꓕꓳ ꓑ ꓢꓶꓽ ꓗꓪ ꓩꓮꓲ-ꓐ ꓢꓯꓼ ꓮꓽ ꓟꓬꓹ ꓙꓳˍ ꓟ ꓑꓶꓸ ꓓꓴ ꓙꓽ ꓓꓴ ꓜꓲˍ ꓟ ꓚꓴ ꓔꓯ ꓪꓽ ꓠꓬꓲ ꓡꓰ ꓠꓹ ꓟ ꓬꓰ ꓙ ꓖꓶ ꓢꓲ ꓬꓲ ꓪꓴꓸ ꓔꓯ ꓥ ꓟꓲ ꓔꓬ ꓢ ꓝꓲˍ ꓡꓳ꓿ ꓝꓮꓲ ꓕꓳ ꓑ ꓢꓶꓽ ꓗꓪ ꓙꓳˍ ꓟ ꓪꓲ-ꓔ-ꓟꓲ-ꓢꓲ ꓐꓰ ꓪꓲ-ꓔ-ꓟꓲ-ꓬꓲ ꓠꓬ ꓧꓪꓽ ꓗꓴꓸ ꓜꓲ ꓔꓯ ꓢꓯꓼ ꓐꓲ ꓡꓰ ꓝꓲ ꓢꓲ ꓡꓳꓸ ꓐꓲ ꓡꓰ ꓝꓲˍ ꓡꓳ ꓐꓰ ꓢꓷ ꓪ ꓡꓳ꓿ ꓕꓱ ꓗꓪ ꓝꓲ ꓔ ꓓꓴ ꓠꓬ ꓡꓰ-ꓕꓯ-ꓢꓲ ꓐꓰ ꓐꓯ ꓟ ꓢꓯꓼ ꓕꓲ ꓙꓰ ꓐꓰ ꓟꓽ ꓕꓽ ꓢꓴ ꓟꓽ ꓪꓽ ꓢꓴ ꓐꓴ ꓠꓬ ꓕꓳ ꓑ ꓢꓶꓽ ꓔꓯ ꓙꓽ ꓟꓽ ꓓ꓿ ꓕꓳ ꓑ ꓢꓶꓽ ꓡꓰ ꓟꓽ ꓞꓲ ꓥ ꓟ ꓢꓶꓽ ꓬꓰ ꓟ ꓕꓳ ꓗꓲ ꓪꓰ ꓢꓶꓽ ꓐꓴ ꓐꓲ ꓟꓲ ꓟꓽ ꓕꓽ ꓟ ꓒꓬꓱꓼ ꓡ ꓗꓪ ꓡꓳ꓿ ꓦꓰꓼ ꓟ ꓐꓰ ꓬꓲ ꓪꓴꓽ ꓟꓽ ꓜꓴ ꓢꓴ ꓐꓴ ꓗꓪ ꓟꓲ ꓟꓲꓽ ꓦꓲ ꓔꓴˍ ꓟ ꓒꓬꓱꓼ ꓡ ꓗꓪ ꓠꓬꓲ ꓕꓳ ꓑ ꓢꓶꓽ ꓮꓽ ꓟꓬꓹ ꓙꓽˍ ꓟ ꓗꓪ ꓐꓰ ꓤ ꓟꓳ ꓠꓯꓹ ꓡꓳ꓿ ꓮ ꓟꓶ ꓐꓯ ꓟꓴ ꓗꓷ ꓗꓷ ꓟ ꓠꓬ ꓧꓪꓽ ꓗꓴꓸ ꓓꓵꓽ ꓐꓱ ꓶ ꓝꓲ ꓖꓴ ꓙꓳˍ ꓟ ꓚꓽ ꓫꓵ ꓚꓽ ꓙꓰ ꓚꓴ ꓗꓪ ꓐꓰ ꓕꓳ ꓑ ꓢꓶꓽ ꓝꓲ ꓖꓴ ꓙꓳˍ ꓟ ꓚꓴ ꓔꓯ ꓐꓯ ꓟꓴ ꓗꓷ ꓩꓴ ꓡ ꓗꓷ ꓟ ꓥ ꓡꓳ꓿ ꓠꓽ ꓠꓹ ꓢꓯꓼ ꓗꓷ ꓔꓬ ꓢꓴ ꓮꓽ ꓙꓵ ꓔꓯ ꓗꓷ ꓫ ꓟꓳ ꓪ꓿